ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ꓕꓲ ꓠꓬꓲ ꓡꓰ ꓕꓲ ꓠꓬꓲ ꓟ RVA ꓡꓲ-ꓢꓴ ꓢꓯꓼ ꓙꓴ ꓔꓯ ꓠꓽ ꓠꓹ ꓢꓯꓼ ꓖꓶ ꓔꓬ ꓟ ꓠꓬꓲ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲ ꓠꓬꓲ ꓠꓽ ꓥꓪ ꓠꓬꓲ ꓗꓪ ꓣꓳ ꓐꓴ ꓑ ꓙꓽ ꓪ ꓟ ꓠꓬ ꓢꓲ ꓫꓸ ꓕꓳ ꓶ ꓔꓱꓹ ꓕ ꓟ ꓡꓲ ꓒꓲ ꓐꓲ ꓫꓸ ꓕꓱ ꓟ ꓙꓴ ꓔꓲ ꓒ ꓪ ꓔꓲ ꓢꓲ ꓙ ꓟꓳ ꓙ ꓘꓶ ꓐꓲ ꓟꓴ ꓗꓪ ꓡꓯ ꓫꓴ ꓒꓴ ꓥ ꓡꓳ꓿ ꓓ ꓪꓴ ꓦꓲ ꓪꓴ ꓕꓲ ꓗꓪ ꓠꓬ ꓠꓬꓲ ꓠꓬꓲ ꓟ ꓢꓲ ꓫꓸ ꓕꓳ ꓶ ꓝꓲ ꓔꓯ ꓝꓮꓲ ꓢꓲ ꓔꓽ ꓠꓽ ꓣꓳ ꓡꓰ ꓔꓱꓹ ꓕ ꓟ ꓖꓴ ꓩꓴ ꓡ ꓥꓳ꓿ ꓮꓸ ꓕꓲ ꓗꓸ ꓛꓲˍ ꓟ ꓠꓽ ꓥꓪ ꓠꓬꓲ ꓗꓪ ꓣꓳ ꓦ ꓢꓯꓼ ꓪ ꓣꓳ ꓜꓳ ꓞꓲ ꓫꓬꓹ ꓕꓳ ꓶ ꓝꓲ ꓠꓬ ꓟꓴꓽ ꓗꓪ ꓕꓳ ꓶ 34 ꓕꓱ 1 ꓝꓲꓸ ꓗꓪ ꓐꓰ 22 ꓝꓲꓸ ꓗꓪ ꓛꓲ ꓥ ꓡꓳ꓿ ꓥꓪ ꓠꓬ ꓮ ꓕꓯˍ ꓟꓲ ꓬꓰ-ꓢꓴ ꓔꓯ ꓫꓱꓸ ꓖꓶˍ ꓥꓳ꓿ ꓬꓲ ꓔꓯ ꓓꓳꓽ ꓟꓳꓻ ꓓꓴ ꓐꓯ ꓘꓶꓽ ꓠꓬ ꓮ ꓕꓯˍ ꓟꓲ ꓥꓪ ꓟꓷꓽ ꓠꓷꓹ ꓗꓪ ꓓꓯꓹ ꓥꓳ꓿ ꓥꓪ ꓠꓬ ꓢꓲ ꓒꓽ ꓠꓯꓸꓼ ꓗꓪ ꓘꓶꓽ ꓘꓹ ꓥꓳ꓿ ꓘꓶꓽ ꓙꓵꓹ ꓟꓶ ꓢꓲˍ ꓟꓲ ꓕꓱ ꓟ ꓑ ꓙꓽ ꓢꓲ ꓠꓲꓹ ꓒꓴ ꓗꓹ ꓛꓲ ꓢꓲ ꓥꓪ ꓐꓰ ꓕꓲ ꓛꓳꓼ ꓬꓰ-ꓢꓴ ꓔꓯ ꓫꓱꓸ ꓖꓶ ꓡꓯ꓿ ꓣꓳ ꓠꓬ ꓕꓲ ꓡꓰˍ ꓐꓰ ꓬꓲ ꓟꓬꓱꓽ ꓔꓯ ꓓꓳꓽ ꓟꓳꓻ ꓡꓯ꓿ ꓬꓰ-ꓢꓴ ꓔꓯ ꓥꓪ ꓧꓪ ꓓꓲꓽ ꓗꓷ ꓠꓬ ꓬꓲ ꓥꓪ ꓔꓯ ꓒꓳꓹ ꓖꓶ ꓡ ꓥꓳ꓿ ꓙꓳ ꓓꓴ ꓮꓽ ꓙꓵ ꓗꓪ ꓐꓰ ꓬꓲ ꓥꓪ ꓔꓯ ꓚꓱꓹ ꓓꓳ ꓡꓳ꓿ ꓬꓲ ꓔꓯ ꓡꓳꓸ ꓢꓴ ꓒꓬꓱꓽ ꓠꓬ ꓐꓱ ꓡꓱꓼ ꓡꓰˍ ꓥꓳ꓿ ꓬꓲ ꓪꓽ ꓠꓬ ꓮ ꓕꓯˍ ꓟꓲ ꓟꓽ ꓫꓸ ꓓꓳ ꓡꓰ꓿ ꓞꓳ ꓫꓸ ꓡꓰ ꓘꓴ ꓓꓲꓽ ꓗꓷ ꓠꓬ ꓬꓰ-ꓢꓴ ꓑ ꓙꓽ ꓗꓷꓳ꓿ ꓫꓸ ꓟ ꓮꓽ ꓙꓵ ꓗꓪ ꓐꓰ ꓬꓲ ꓔꓯ ꓚꓱꓹ ꓓꓳˍ ꓡꓳ꓿ ꓬꓰ-ꓢꓴ ꓬꓲ ꓝꓲ ꓓꓴ ꓠꓬ ꓬꓲ ꓔꓯ ꓙꓳ ꓒꓴꓽ ꓢꓴ ꓗꓳ ꓡꓳꓸ ꓗꓪ ꓟꓰꓼ ꓬꓰ ꓢꓲ ꓬꓲ ꓪꓽ ꓔꓯ ꓚꓱꓹ ꓙˍ ꓡꓳ꓿ ꓬꓰ-ꓢꓴ ꓠꓬ ꓙꓲˍ ꓟ ꓥ ꓟ ꓤ ꓟꓶˍ ꓡꓰ ꓝꓲ ꓡꓯ꓿ ꓬꓲ ꓠꓯꓸꓼ ꓗꓪ ꓫꓸ ꓑꓬ ꓖꓴ ꓬꓰ-ꓢꓴ ꓠꓬ ꓶꓼ ꓙꓳ ꓫꓵꓻ ꓙꓳˍ ꓡꓳ꓿ ꓬꓰ-ꓢꓴ ꓑ ꓫꓬꓼ ꓐꓴ ꓬꓲ ꓔꓯ ꓙꓳ ꓒꓴꓽ ꓮ ꓡꓲꓳ ꓐꓯ ꓠꓬ ꓬꓲ ꓔꓯ ꓛꓳ ꓒꓴꓽ ꓢꓴ ꓔꓯ ꓠꓽ ꓣꓱꓽ ꓟ ꓡꓳꓼ ꓟꓽ ꓗꓷ ꓡꓰ ꓝꓲ꓿ ꓡꓽ ꓢꓯꓹ ꓤ ꓠꓽ ꓜꓽ ꓓꓴ ꓟꓽ ꓡꓳꓼ ꓢꓲ ꓦꓯꓼ ꓟꓷꓼ ꓜꓲꓼˍ ꓟ ꓙꓳˍ ꓡꓳ꓿ ꓖꓳ ꓡꓱ ꓥ ꓟꓲ ꓬꓰ-ꓢꓴ ꓔꓯ ꓧꓪ ꓓꓲꓽ ꓢꓴ ꓠꓽ ꓙꓲˍ ꓟ ꓕꓲ ꓫꓵꓽˍ ꓟꓲ ꓟꓽ ꓡꓳꓼ ꓟꓽ ꓗꓷ ꓡꓰ꓿ ꓡꓯ ꓤ ꓠꓴ ꓐꓴ ꓥꓪ ꓔꓯ ꓠ ꓠꓹ ꓬꓰ-ꓢꓴ ꓔꓯ ꓙꓳ ꓒꓴꓽ ꓠꓹ ꓟ ꓠꓴ ꓪꓽ ꓔꓯ ꓥꓪ ꓟꓸ ꓖꓶˍ ꓠꓬꓲ ꓢꓯꓸ ꓟꓬ ꓐꓰ ꓜꓶꓻ ꓫꓵˍ ꓟ ꓔꓯ ꓠꓴ ꓢꓴ ꓗꓸ ꓛꓲ ꓛꓲ ꓡꓰ ꓔꓬ ꓟꓶ ꓠꓲꓹ ꓫꓵ ꓢꓴ ꓐꓴ ꓥꓶˍ ꓟ ꓟꓽ ꓫꓸ ꓕꓱ ꓠꓹ ꓟ ꓠꓴ ꓡ ꓛꓴ ꓔꓯ ꓙꓵꓽ ꓔ꓾ ꓗꓶꓸ ꓘꓶꓽ ꓟꓽ ꓣꓱꓽ ꓠꓹ ꓟ ꓠꓴ ꓟꓷꓽ ꓠꓷꓹ ꓔꓯ ꓗꓹ ꓔ꓿ ꓥꓶˍ ꓟ ꓗꓪ ꓐꓰ ꓦꓻ ꓙꓰ ꓢꓲ ꓙꓲˍ ꓟ ꓬꓰ꓾ ꓢꓲ ꓡꓲ ꓟ ꓔꓯ ꓧꓪ ꓢꓲ ꓗꓹ ꓙꓰ꓿ ꓪꓴ-ꓢ ꓬꓲ ꓟꓬ ꓢꓶꓽ ꓠꓬ ꓙꓵꓻ ꓫꓬꓹ ꓢꓴ ꓔꓯ ꓡꓳꓸ ꓔꓬ ꓢꓲ ꓬꓲ ꓠꓸ ꓑꓳꓸ ꓟꓲ ꓬꓲ ꓪꓽ ꓘꓴˍ ꓟ ꓢꓯꓼ ꓔꓯ ꓠ ꓠꓹ ꓡꓳ꓿ ꓥꓶˍ ꓟ ꓬꓰ ꓢꓴ ꓔꓯ ꓠꓬ ꓟꓲ ꓠꓯ ꓗꓪ ꓬꓲ ꓪꓽ ꓔꓯ ꓚꓲꓸ ꓟꓶ ꓓꓴ ꓟꓽ ꓙꓳ ꓗꓷ ꓡꓰ ꓝꓲ ꓠꓹ ꓟ ꓪꓴ-ꓢ ꓠꓽ ꓬꓲ ꓪꓽ ꓔꓯ ꓔꓳꓹˍ ꓡꓳ꓿ ꓙꓵꓻ ꓫꓬꓹ ꓢꓴ ꓘꓴꓻ ꓓꓰꓽˍ ꓕꓯ ꓪꓴ-ꓢ ꓑ ꓙꓽ ꓢꓲ ꓫꓸ ꓙꓵ ꓟꓶꓽ ꓙꓲˍ ꓟ ꓮꓽ ꓙꓵ ꓗꓪ ꓐꓰ ꓬꓲ ꓪꓽ ꓔꓯ ꓚꓱꓹ ꓓꓳ ꓡ ꓡꓳ꓿ ꓪꓴ-ꓢ ꓠꓬ ꓠꓲꓹ ꓟ ꓐꓶꓽ ꓡꓰ ꓢꓴˍ ꓐꓰ ꓠꓲꓹ ꓥꓳ ꓢꓴ ꓔꓯ ꓠꓶꓽ ꓡ ꓢꓲ ꓚꓱꓹ ꓙ ꓡꓳ꓿ ꓬꓲ ꓪꓴꓽ ꓔꓳ ꓮꓽ ꓙꓵ ꓔꓯ ꓬꓲ ꓫꓸ ꓙꓽ ꓢꓲ ꓕꓲ ꓔꓳꓸˍ ꓟꓲ ꓟꓽ ꓗꓳ ꓡꓰ꓿ ꓥꓶˍ ꓟ ꓡꓰ ꓞꓳ ꓥꓶ ꓔꓯ ꓢꓰꓼˍ ꓥꓳ꓿ ꓥꓶˍ ꓟ ꓡꓰ ꓞꓳ ꓥꓶ ꓔꓯ ꓢꓰꓼˍ ꓥꓳ꓿ ꓙꓵꓻ ꓫꓬꓹ ꓢꓴ ꓔꓯ ꓠꓲꓹ ꓜꓳ ꓢꓴ ꓔꓯ ꓠꓬ ꓝꓱꓺ ꓐꓯ ꓞꓷꓼˍ ꓥꓳ꓿ ꓪꓴ-ꓢ ꓠꓬ ꓬꓲ ꓛꓳ ꓑꓸ ꓐꓴ ꓔꓯ ꓚꓱꓹ ꓙ ꓢꓲ ꓬꓲ ꓠꓯꓸꓼ ꓗꓪ ꓫꓸ ꓑꓬ ꓖꓴ ꓬꓰ ꓢꓴ ꓮꓽ ꓟ ꓔꓯˍ ꓟꓲ ꓝꓱꓺ ꓟꓽ ꓐꓯ ꓞꓷꓼ꓿ ꓮ ꓟꓶ ꓵ ꓗ ꓟ ꓠꓬ ꓟꓴꓽ ꓖꓪ ꓕꓳ ꓶ ꓗꓪ ꓐꓰ ꓥ ꓡꓳ꓿ ꓝꓮꓲ ꓝꓸ ꓢꓲ ꓠꓬꓲ ꓔꓲ ꓒ ꓙꓳ-ꓢꓯꓸ ꓞꓪ ꓔ ꓡꓰ ꓐꓯ ꓟꓸ ꓖꓶ ꓩꓴ ꓡ ꓟ ꓡꓲ ꓒꓲ ꓐꓲ ꓫꓸ ꓕꓱ ꓟ ꓚꓴ ꓔꓯ ꓠ ꓠꓹ ꓓꓴ ꓬꓲ ꓡꓯ꓿ ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ꓿ ꓕꓱ ꓕꓲ ꓠꓽ ꓗꓪ ꓡꓲ ꓒꓲ ꓐꓰ ꓢ ꓪ ꓕꓱ ꓟ ꓚꓱꓹ ꓗꓪ ꓠꓬ ꓪꓴ-ꓢ ꓠꓬ ꓞꓳ ꓤ ꓡꓲ ꓒꓲ ꓐꓯ ꓮ ꓡꓲ ꓐꓰ ꓚ ꓔ ꓖꓶ ꓬꓲ ꓠꓬ ꓮ ꓡꓲ ꓐꓰ ꓒꓵꓽ ꓗ ꓚꓲ ꓡ ꓐꓯ ꓟ ꓔꓯ ꓣꓳ ꓠ ꓠꓹ ꓓꓴ ꓬꓲ ꓡꓯ꓿ ꓪꓴ-ꓢ ꓠꓬ ꓟꓲ ꓠꓯ ꓕꓱ ꓟ ꓗꓪ ꓞꓳ ꓫꓵꓽ ꓞꓳ ꓙꓰ ꓮꓽ ꓟꓬꓹ ꓔꓯ ꓕꓱ ꓡꓱ ꓐꓰ ꓚꓰꓼ ꓔ ꓡꓳ꓿ ꓟꓽ ꓫꓴꓸ ꓡꓯꓽ ꓘꓳ ꓟꓽ ꓪꓽ ꓡꓯꓽ ꓘꓳ ꓟ ꓞꓳ ꓫꓵꓽ ꓞꓳ ꓙꓰ ꓮꓽ ꓟꓬꓹ ꓙꓳ ꓡꓳ꓿ ꓕꓱ ꓡꓱ ꓐꓰ ꓥꓳꓽ ꓫꓵꓽ ꓥꓳꓽ ꓙꓰ ꓞꓳ ꓫꓵꓽ ꓞꓳ ꓙꓰ ꓟꓽ ꓪꓽ ꓡꓯꓽ ꓘꓳ ꓟꓽ ꓫꓴꓸ ꓡꓯꓽ ꓘꓳ ꓟ ꓗꓪ ꓐꓰ ꓡꓲ ꓒꓲ ꓥ ꓟꓲ ꓟꓽ ꓫꓴꓸ ꓡꓯꓽ ꓘꓳ ꓞꓳ ꓫꓵꓽ ꓕꓲ ꓫꓵꓽ ꓠꓬ ꓡꓲ ꓒꓲ ꓕꓲ ꓟ ꓕꓱ ꓡꓱ ꓐꓰ ꓙꓳ ꓡꓳ꓿ ꓠꓱꓸ ꓐꓯꓼ ꓔꓯ ꓟꓽ ꓪꓽ ꓫꓵꓽ ꓡꓲ ꓒꓲ ꓕꓱ ꓡꓱ ꓙꓳ ꓡꓳ꓿ ꓖꓳ ꓡꓱ ꓠꓬꓲ ꓪꓴ-ꓢ ꓠꓬ ꓡꓲ ꓒꓲ ꓕꓱ ꓟ ꓔꓯ ꓮ ꓡꓲ ꓐꓰ ꓠꓬꓲ ꓬꓲ ꓕꓱ ꓡꓱ ꓚ ꓔ ꓖꓶ ꓡ ꓐꓰ ꓐꓯ ꓠꓬ ꓜꓲꓻ ꓟ ꓔꓯ ꓠꓬ ꓬꓲ ꓠꓬ ꓒꓵꓽ ꓗ ꓚꓲ ꓖꓶ ꓡꓳ ꓐꓰ ꓟꓽ ꓣꓳ ꓡꓳꓸ ꓟꓳ ꓡꓳ꓿ ꓮ ꓡꓲ ꓐꓰ ꓡꓳꓸ ꓟꓳ ꓐꓯ ꓠꓬ ꓢꓲ ꓒꓽ ꓬꓰ-ꓢꓴ ꓬꓲ ꓟꓲ ꓠꓯ ꓗꓪ ꓒꓬꓱꓽ ꓟꓳ ꓡ ꓕꓯ ꓬꓴ-ꓓ ꓡ ꓞꓳ ꓡꓲ ꓗꓪ ꓬꓲ ꓠꓬ ꓒꓬꓱꓽ ꓟꓳ ꓡ ꓡꓳ꓿ ꓬꓴ-ꓓ ꓡ ꓞꓳ ꓕꓲ ꓣꓳ ꓡꓲ ꓒꓲ ꓔꓯ ꓬꓲ ꓠꓬ ꓖꓼ ꓞꓳ ꓡꓳ꓿ ꓬꓲ ꓮ ꓡꓲ ꓐꓰ ꓬꓴ-ꓓ ꓐꓴ ꓡꓲ ꓒꓲ ꓮ ꓡꓲ ꓥ ꓠꓬ ꓮ ꓡꓲ ꓐꓰ ꓬꓲ ꓖꓳ ꓡꓱ ꓐꓰ ꓖꓼ ꓞꓳ ꓡꓳ꓿ ꓖꓳ ꓡꓱ ꓐꓯ ꓥ ꓟꓲ ꓟꓴꓽ ꓗꓪ ꓗꓪ ꓟ ꓪꓴ-ꓢ ꓬꓲ ꓶꓼ ꓓꓳ ꓫꓱꓹ ꓓꓳ ꓥ ꓟ ꓢꓲ ꓒꓽ ꓬꓰ-ꓢꓴ ꓠꓬ ꓪꓴ-ꓢ ꓡꓲ ꓒꓲ ꓔꓯ ꓞꓳ ꓫꓵꓽ ꓡꓲ ꓒꓲ ꓠꓯꓸꓼ ꓗꓪ ꓬꓲ ꓠꓬ ꓔꓶ ꓗꓷ ꓡꓳ꓿ ꓫꓬꓻ ꓔꓶ ꓗꓷ ꓡꓳ꓿ ꓕꓱ ꓟ ꓠꓬ ꓮꓽ ꓘꓶꓸ ꓬꓳꓸ ꓚꓰꓼ ꓔꓲ ꓡꓰ ꓟ ꓥ ꓡꓳ꓿ ꓬꓲꓼ ꓤ ꓠꓬꓲ ꓤ ꓐꓴ ꓠꓱ ꓠꓴ ꓞꓲ ꓕꓯ ꓡꓰ ꓙꓳ ꓟ ꓬꓴ-ꓓ ꓡꓲ ꓒꓲ ꓠꓬ ꓢꓲ ꓒꓽ ꓬꓰ-ꓢꓴ ꓬꓲ ꓬꓯꓼ ꓡ ꓗꓸ ꓠꓬ ꓪꓴ-ꓢ ꓡꓲ ꓒꓲ ꓐꓰ ꓟꓽ ꓪꓽ ꓟ ꓕꓲ ꓚꓱꓹ ꓐꓯ ꓠꓬ ꓶꓼ ꓓꓳ ꓫꓱꓹ ꓓꓳ ꓐꓰ ꓟꓽ ꓪꓽ ꓟ ꓔꓯ ꓬꓲ ꓮꓽ ꓙꓵ ꓒꓬꓹ ꓦꓶ ꓗꓷ ꓡꓳ꓿ ꓫꓬꓻ ꓦꓶ ꓗꓷ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓬꓲ ꓶꓼ ꓓꓳ ꓫꓱꓹ ꓓꓳ ꓥ ꓟ ꓞꓳ ꓤ ꓔꓯ ꓧꓪꓽ ꓗꓳ ꓓꓳ ꓠꓲꓹ ꓟ ꓢꓲꓽ ꓫꓬ ꓡꓰ ꓝꓲˍ ꓟ ꓞꓳ ꓤ ꓔꓯ ꓚꓱꓸ ꓠꓹ ꓟ ꓶꓼ ꓓꓳ ꓫꓱꓹ ꓓꓳ ꓕꓱ ꓟ ꓬꓴ-ꓓ ꓡꓲ ꓒꓲ ꓗꓪ ꓤꓲ ꓓꓵꓽ ꓠꓹ ꓟ ꓬꓲ ꓫꓬꓼ ꓕꓱˍ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓡꓲ ꓒꓲ ꓔꓯ ꓟꓽ ꓠꓲꓹ ꓜꓳ꓿ ꓖꓳ ꓡꓱ ꓐꓯ ꓥ ꓟꓲ ꓡꓲ ꓒꓲ ꓘꓴꓽ ꓗꓪ ꓓꓵꓽˍ ꓟ ꓞꓳ ꓤ ꓠꓲꓹ ꓟ ꓔꓯ ꓟꓽ ꓢꓲꓽ ꓫꓬ ꓡꓰ ꓝꓲˍ ꓟ ꓞꓳ ꓤ ꓠꓲꓹ ꓟ ꓔꓯ ꓣꓴ ꓬꓯꓼ ꓬꓲ ꓝꓲˍ ꓟ ꓡꓲ ꓒꓲ ꓚꓱꓹ ꓮꓽ ꓙꓵ ꓔꓯ ꓠꓬ ꓬꓲ ꓠꓬ ꓫꓬꓻ ꓔꓶ ꓗꓷ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓡꓲ ꓢꓴ ꓫꓵꓽ ꓔꓯ ꓥ ꓟꓲ ꓡꓲ ꓒꓲ ꓙꓳˍ ꓡꓳ꓿ ꓣꓳ ꓡꓲ ꓒꓲ ꓘꓴꓽ ꓗꓪ ꓣꓳ ꓡꓲ ꓒꓲ ꓔꓯ ꓢꓲ ꓒꓽ ꓬꓰ-ꓢꓴ ꓥ ꓟꓲ ꓠꓲꓹ ꓠꓵˍ ꓡꓳ꓿ ꓖꓳ ꓡꓱ ꓠꓬꓲ ꓣꓳ ꓡꓲ ꓒꓲ ꓘꓴꓽ ꓗꓪ ꓢꓲ ꓒꓽ ꓬꓰ-ꓢꓴ ꓬꓲ ꓶꓼ ꓓꓳ ꓫꓱꓹ ꓓꓳ ꓮ ꓡꓲ ꓐꓰ ꓓꓵꓽ ꓡ ꓠꓹ ꓟ ꓢꓲ ꓒꓽ ꓬꓰ-ꓢꓴ ꓬꓲ ꓶꓼ ꓓꓳ ꓫꓱꓹ ꓓꓳ ꓗꓪ ꓐꓰ ꓮ ꓡꓲ ꓐꓰ ꓪꓴꓽ ꓡ ꓟꓳꓻ ꓡ ꓠꓹ ꓟ ꓠꓬ ꓣꓳ ꓫꓬꓼ ꓕꓵꓼ ꓠ ꓗꓹ ꓡꓳ꓿ ꓣꓳ ꓬꓲꓻ ꓚꓱꓹ ꓣꓳ ꓡꓲ ꓒꓰꓼ ꓮꓽ ꓙꓵ ꓗꓪ ꓪꓴ-ꓢ ꓶꓼ ꓓꓳ ꓫꓱꓹ ꓓꓳ ꓔꓯ ꓘꓳ ꓣꓴ ꓐ ꓡ ꓠꓹ ꓟ ꓐꓱ ꓶ ꓬꓴ-ꓓ ꓡꓲ ꓒꓰꓼ ꓘꓴꓽ ꓗꓪ ꓢꓲ ꓒꓽ ꓬꓰ-ꓢꓴ ꓬꓲ ꓶꓼ ꓓꓳ ꓫꓱꓹ ꓓꓳ ꓓꓵꓽ ꓙꓰ ꓗꓸ ꓠꓯꓸ ꓬꓲ ꓔꓯ ꓙꓵꓻ ꓢꓴ ꓢꓲ ꓒꓽ ꓬꓰ-ꓢꓴ ꓔꓯ ꓙꓵꓻ ꓢꓴ ꓬꓴ-ꓓ ꓡꓲ ꓒꓰꓼ ꓠꓬ ꓕꓱ ꓡꓱ ꓐꓰ ꓒꓳꓹ ꓡꓶꓸ ꓡ ꓟ ꓡꓰ ꓐꓰ ꓣꓳ ꓠꓬꓲꓸ ꓠꓬꓲ ꓡꓲ-ꓢꓴ ꓫꓵꓽ ꓬꓲꓼ ꓤ ꓠꓬꓲ ꓤ ꓐꓴ ꓥ ꓟꓲ ꓢꓲ ꓒꓽ ꓬꓰ-ꓢꓴ ꓔꓯ ꓢꓷꓸ ꓡꓰ ꓗꓸ ꓠꓬ ꓢꓲ ꓒꓽ ꓬꓰ-ꓢꓴ ꓬꓲ ꓡꓲ ꓒꓰꓼ ꓥ ꓟ ꓶꓼ ꓓꓳ ꓫꓱꓹ ꓓꓳ ꓕꓱ ꓟ ꓝꓴꓲ ꓗꓪ ꓐꓰ ꓞꓲꓽ ꓫꓬ ꓖꓶˍ ꓟ ꓞꓳ ꓤ ꓔꓯ ꓚꓬꓴ ꓐ ꓡ ꓟ ꓡꓲ ꓒꓰꓼ ꓕꓱ ꓟ ꓔꓯ ꓣꓳ ꓚꓲ ꓛꓬ ꓣꓳ ꓫꓵꓽ ꓡꓲ ꓒꓰꓼ ꓘꓴꓽ ꓗꓪ ꓮ ꓡꓲ ꓐꓰ ꓘꓳ ꓣꓴ ꓢꓲ ꓠꓬꓲ ꓣꓳ ꓡꓲ ꓒꓰꓼ ꓔꓯ ꓮ ꓡꓲ ꓐꓰ ꓢꓲꓽ ꓫꓬ ꓡꓰ ꓝꓲ ꓠ ꓗꓹ ꓐꓯˍ ꓟ ꓠꓬ ꓣꓳ ꓠꓬꓲꓸ ꓠꓬꓲ ꓓꓵꓽ ꓙꓽ ꓓꓴ ꓥ ꓪꓳ꓿ ꓕꓱ ꓡꓱ ꓐꓰ ꓡꓲ ꓒꓰꓼ ꓕꓲ ꓟ ꓘꓴꓽ ꓗꓪ ꓶꓼ ꓓꓳ ꓫꓱꓹ ꓓꓳ ꓓꓵꓽ ꓡ ꓕꓯ ꓣꓳ ꓠꓬ ꓶꓼ ꓓꓳ ꓫꓱꓹ ꓓꓳ ꓔꓯ ꓮꓽ ꓠꓯꓸ ꓠꓯꓸ ꓠ ꓠꓹ ꓗꓴꓸ ꓡꓰˍ ꓡꓳ꓿ ꓪꓴ-ꓢ ꓬꓲ ꓗꓸ ꓚꓱꓹ ꓔꓯ ꓬꓲ ꓜꓲ ꓐꓰ ꓢꓷꓸ ꓡꓰˍ ꓡꓳ꓿ ꓕꓱ ꓟ ꓡꓰ ꓟꓽ ꓞꓲ ꓢꓲ ꓒꓽ ꓬꓰ-ꓢꓴ ꓔꓯ ꓣꓳ ꓡꓲ ꓒꓰꓼ ꓗꓪ ꓐꓰ ꓘꓳ ꓣꓴ ꓠꓹ ꓟ ꓐꓱ ꓶ ꓮꓽ ꓘꓶꓸ ꓢꓻ ꓡꓳ꓿ ꓟꓸ ꓡꓰ ꓟꓽ ꓞꓲ ꓣꓳ ꓠꓲꓸ ꓐꓯ ꓮ ꓡꓲ ꓫꓵꓽ ꓮ ꓡꓲ ꓫꓵꓽ ꓡꓲ ꓒꓰꓼ ꓮ ꓡꓲ ꓫꓵꓽ ꓥꓳꓽ ꓫꓵꓽ ꓔꓯ ꓣꓳ ꓡꓳꓸ ꓠꓬꓲˍ ꓥ ꓟꓲ ꓬꓲ ꓪꓽ ꓔꓯ ꓣꓳ ꓪꓴ-ꓢ ꓟꓸ ꓟꓬꓱꓽ ꓚ ꓟꓳꓸ ꓖꓶˍ ꓕꓯ ꓬꓲ ꓪꓽ ꓡꓲ ꓒꓰꓼ ꓬꓲ ꓪꓽ ꓥꓳꓽ ꓫꓵꓽ ꓗꓪ ꓐꓰ ꓕꓱ ꓡꓰ ꓙꓲ ꓢꓲ ꓠꓬꓲ ꓣꓳ ꓟꓸ ꓟꓲ ꓚ ꓥꓳ ꓐꓯ ꓠꓬ ꓢꓲ ꓒꓽ ꓬꓰ-ꓢꓴ ꓶꓼ ꓓꓳ ꓫꓱꓹ ꓓꓳ ꓔꓯ ꓬꓲ ꓪꓽ ꓢ ꓢ ꓡꓰ ꓘꓳ ꓣꓴ ꓐ ꓡ ꓟ ꓣꓳ ꓢꓷꓸ ꓪˍ ꓡꓳ꓿ ꓕꓱ ꓗꓷ ꓞꓲ ꓡꓲ ꓒꓰꓼ ꓠꓬ ꓫꓬꓼ ꓪꓽ ꓪꓽ ꓠꓬꓲˍ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓚꓲ ꓛꓬ ꓡꓲ ꓒꓰꓼ ꓘꓴꓽ ꓗꓪ ꓢꓲ ꓒꓽ ꓬꓰ-ꓢꓴ ꓬꓲ ꓶꓼ ꓓꓳ ꓫꓱꓹ ꓓꓳ ꓔꓯ ꓓꓵꓽ ꓡ ꓝꓲˍ ꓟ ꓡꓰ ꓐꓰ ꓣꓳ ꓠꓱꓸ ꓐꓯꓼ ꓢꓴ ꓔꓯ ꓶꓼ ꓓꓳ ꓫꓱꓹ ꓓꓳ ꓬꓰ ꓔꓬ ꓢꓴ ꓥ ꓟꓲ ꓠꓱꓸ ꓐꓯꓼ ꓡꓲ ꓒꓰꓼ ꓠꓱꓸ ꓐꓯꓼ ꓞꓳ ꓫꓵꓽ ꓔꓯ ꓜꓳꓽ ꓜꓳꓽ ꓧꓪ ꓢꓲ ꓧꓪ ꓟꓰ ꓠꓬꓲ ꓢꓲ ꓠꓬꓲ ꓕꓱ ꓡꓱ ꓐꓰ ꓶꓼ ꓓꓳ ꓫꓱꓹ ꓓꓳ ꓬꓰˍ ꓥꓳ ꓐꓯ ꓠꓬ ꓪꓴ-ꓢ ꓬꓲ ꓶꓼ ꓓꓳ ꓫꓱꓹ ꓓꓳ ꓠꓬ ꓟꓬꓽ ꓠꓬꓲ ꓐꓶꓻ ꓙꓰ ꓡꓶꓻ ꓙꓰˍ ꓥꓳ ꓐꓰ ꓠꓴ ꓪꓽ ꓮꓽ ꓙꓵ ꓔꓯ ꓫꓬꓼ ꓖꓶ ꓬꓲꓼ ꓠꓬꓲꓸ ꓖꓶ ꓠꓲꓹ ꓫꓵˍ ꓡꓳ꓿ ꓢ ꓟꓳ꓿ꓡꓳ ꓙ ꓔꓬ ꓟ ꓥꓪ ꓢꓲ ꓒꓽ꓿ ꓙꓽ ꓢꓴ ꓠꓴ ꓔꓬ ꓠꓬꓲ ꓥꓪ ꓜꓲ ꓙꓽ ꓫꓸ ꓓꓴ ꓟꓽ ꓙꓳ꓿ ꓫꓵꓻ ꓤ ꓠꓲꓹ ꓐꓲ ꓞꓹ ꓟ ꓥꓪ ꓢꓲ ꓒꓽ꓾ ꓫꓸ ꓟꓳ ꓢꓲ ꓒꓽ ꓠꓴ ꓥꓪ ꓐꓲ ꓔꓬ ꓠꓬꓲ ꓫꓸ ꓓꓴ ꓟꓽ ꓙꓳ ꓢꓲ ꓡꓬ ꓟ ꓥꓪ ꓟꓶ ꓡꓳ꓿ ꓠꓬꓲ ꓠꓬꓲ ꓢ ꓖꓶ ꓮ ꓕꓯ ꓥ ꓠꓬꓲ ꓥꓪ ꓐꓲ ꓔꓬ ꓡꓰ ꓥꓪ ꓚꓴ ꓕꓲ ꓑꓹ ꓗꓪ ꓥ ꓟꓲ ꓔꓲ ꓑ ꓪ ꓔꓲ ꓢꓲ ꓙ ꓟꓳ ꓙ ꓘꓶ ꓑꓳ ꓔꓯ ꓢꓲ ꓢꓲ ꓡꓬ ꓕꓲ ꓣꓳ ꓟꓲ ꓑꓯꓹ ꓟ ꓖꓶ ꓩꓴ ꓡ ꓥꓳ꓿ ꓐꓰ ꓟꓴ ꓟꓽ ꓘꓶ ꓠꓽ ꓠꓹ ꓓꓴ ꓬꓲꓼ ꓡꓰ ꓐꓰ ꓔꓲ ꓑ ꓪ ꓔꓲ ꓡꓲ ꓣꓳ ꓢꓲ ꓡꓲ ꓡꓰ ꓢꓰ ꓗꓷ ꓔ ꓟ ꓔꓲ ꓑ ꓪ ꓔꓲ ꓠꓬ ꓢꓲ ꓫꓬ ꓢꓴ ꓒꓲ ꓕꓱ ꓡꓲ ꓢꓴ ꓗꓪ ꓠꓲꓹ ꓢ ꓪꓽ ꓘꓴ ꓢꓲ ꓠꓬꓲ ꓠꓲꓹ ꓫꓬ ꓪꓴ ꓔ ꓒ ꓡꓲ ꓗꓪ ꓪꓽ ꓘꓴ ꓡꓳ ꓬꓲ ꓟ ꓔꓯ ꓢꓲ ꓪ ꓡꓳ꓿ ꓔꓲ ꓑ ꓪ ꓔꓲ ꓡꓲ ꓣꓳ ꓠꓬ ꓠꓻ ꓫꓵ ꓠꓬꓲ ꓠꓲꓹ ꓙꓵ ꓕꓯ ꓪ ꓔꓲ ꓗꓷ ꓘꓳ ꓔꓳ ꓗꓪ ꓙꓳ ꓙꓲ ꓢꓲ ꓠꓬꓲ ꓢꓲ ꓫꓬ ꓢꓴ ꓒꓲ ꓕꓱ ꓡꓲ ꓢꓴ ꓒ ꓕꓲ ꓗꓪ ꓢꓲ ꓫꓬ ꓟ ꓟꓲ ꓢ ꓪꓽ ꓘꓴ ꓙꓵ ꓔꓯ ꓬꓲ ꓓꓴ ꓡꓲ ꓟ ꓥꓳ꓿ Holy See Press Office ꓗꓪ ꓐꓰ ꓐꓰ ꓐꓶ ꓔ ꓟ ꓡꓰ ꓐꓰ ꓟꓲ ꓢ ꓪꓽ ꓘꓴ ꓙꓵ ꓔꓯ ꓢꓲ ꓫꓬ ꓟ ꓮꓳ-ꓗꓷ-ꓢ-ꓔꓲ ꓢꓴ ꓗꓪ ꓐꓰ Prior General ꓥ ꓟ ꓔꓲ ꓒ ꓮ-ꓡꓯ-ꓙꓮꓠ-ꓓꓴ ꓟꓳ-ꓣ ꓮꓠ-ꓕꓳ ꓐꓰ ꓕꓲ ꓪꓽ ꓬꓲ ꓓꓴ ꓡꓲ ꓟ ꓥꓳ꓿ ꓟꓲ ꓢ ꓓꓳ ꓡꓲ ꓗꓸ ꓠꓯ ꓔꓲ ꓒ ꓪ ꓔꓲ ꓠꓬ ꓬꓲ ꓟꓲ ꓕꓲ ꓗꓪ ꓔꓬ ꓟ ꓔꓲ ꓒ ꓪ ꓔꓲ ꓡꓲ ꓢꓴ ꓗꓪ ꓢꓲ ꓡꓲ ꓡꓲ ꓐꓰ ꓪꓽ ꓘꓴ ꓖꓶ ꓡꓳ ꓬꓲ ꓟ ꓥ ꓡꓳ꓿ ꓟꓴ ꓖꓶ ꓔꓴ ꓔꓴ ꓗꓪ ꓐꓰ ꓔꓲ ꓒ ꓓꓽ ꓐꓰ ꓕꓲ ꓗꓹ ꓡꓰ ꓕꓲ ꓗꓹ ꓗꓪ ꓐꓰ ꓔꓲ ꓒ ꓐꓴ ꓗꓳ ꓡꓳ ꓗꓪ ꓕꓲ ꓠꓲꓹ ꓕꓲ ꓪꓽ ꓥ ꓟ ꓬꓲ ꓙꓱ ꓬꓰ ꓗꓷ ꓟ ꓠꓲꓹ ꓫꓳ ꓒ ꓡꓲ ꓗꓪ ꓕꓲ ꓑꓹ ꓤ ꓦ ꓢꓲ ꓠꓬꓲ ꓬꓲ ꓙꓱ ꓗꓷ ꓡꓳ ꓬꓲ ꓟ ꓔꓯ ꓢꓲ ꓪ ꓡꓳ꓿ ꓣꓳ ꓜꓴ ꓔꓯ ꓢꓲ ꓒ ꓠꓯꓸ ꓗꓪ ꓡꓰ ꓙꓱ ꓓꓴ ꓬꓲ ꓡꓰ ꓔꓲ ꓒ ꓪ ꓔꓲ ꓡꓲ ꓣꓳ ꓠꓬ ꓮ ꓘꓶ ꓣꓳ ꓛꓲ ꓟ ꓠꓻ ꓦꓲ ꓠꓬꓲ ꓐꓱ ꓪꓴꓽ ꓓꓳ ꓫꓵ ꓓꓴ ꓗꓪ ꓙꓲˍ ꓟ ꓮ ꓣꓳ ꓡꓳ ꓒ ꓪꓴꓽ ꓓꓳ ꓫꓵ ꓓꓴ ꓔꓯ ꓲ-ꓖ-ꓡꓲ-ꓫ ꓥꓳ ꓗꓪ ꓐꓰ ꓔ ꓪꓴꓸ ꓚ ꓢꓲ ꓗꓸ ꓠꓯ ꓲ-ꓔꓲ-ꓡꓲ-ꓬꓴ ꓥꓳ ꓗꓪ ꓐꓰ ꓚ ꓡꓳ ꓬꓲ ꓟ ꓥ ꓡꓳ꓿ ꓬꓲ ꓢ ꓢꓲ ꓠꓹ ꓟꓬꓱ ꓫꓵ ꓔꓯ ꓪꓴꓸ ꓔꓴ ꓕꓲ ꓔꓲ ꓒ ꓪ ꓔꓲ ꓠꓬ ꓢꓲ ꓒ ꓬꓰ-ꓢꓴ ꓬꓲ ꓔꓲ ꓥꓳ ꓗꓪ ꓐꓰ ꓣꓳ ꓙꓲˍ ꓟ ꓢꓲ ꓒ ꓐꓰ ꓐꓰ ꓗꓷ ꓟ ꓥ ꓡꓳ꓿ ꓟꓹ ꓟ ꓑꓮꓲ ꓦꓲ ꓠꓬꓲ ꓗꓪ ꓬꓲ ꓫꓴ ꓫꓴ ꓫꓱ ꓖꓶ ꓘꓶ ꓐꓯˍ ꓟ ꓗꓪ ꓪꓴ-ꓢ ꓠꓴ ꓠꓲꓹ ꓔꓯ ꓓꓴꓽ ꓙ ꓟꓶ ꓓꓴ ꓟꓸ ꓖꓶˍ ꓟ ꓗꓪ ꓐꓰ ꓕꓲ ꓟ ꓠꓬ ꓮ ꓟ ꓐꓴ ꓠꓬꓲ ꓠꓬꓲ ꓬꓲ ꓪꓽ ꓤ ꓠꓱ ꓤ ꓐꓴ ꓡꓲ ꓑ ꓡꓲ ꓟ ꓐꓴ ꓔꓯ ꓖꓶˍ ꓟ ꓠꓴ ꓠꓲꓹ ꓥ ꓡꓳ ꓐꓰ ꓐꓰ ꓡꓳ ꓬꓲ ꓟ ꓥ ꓡꓳ꓿ ꓣꓳ ꓔꓬ ꓢ ꓠꓹ ꓟ ꓐꓱ ꓧꓪ ꓤ ꓧꓪ ꓓꓳ ꓟ ꓟꓬꓱ ꓐꓱ ꓪꓽ ꓘꓴ ꓖꓶˍ ꓟ ꓦꓲ ꓠꓬꓲ ꓐꓯˍ ꓟ ꓚꓱꓹ ꓔꓯ ꓟꓳ ꓟꓬꓱ ꓬꓲ ꓠꓹ ꓟ ꓐꓱ ꓐꓯ ꓖꓶ ꓗꓷ ꓟ ꓚꓱꓹ ꓔꓯ ꓐꓰ ꓢꓲ ꓔꓲ ꓒ ꓪ ꓔꓲ ꓡꓲ ꓣꓳ ꓠꓬ ꓬꓲ ꓔꓯ ꓢꓲ ꓚꓬ ꓟ ꓑꓮꓲ ꓐꓰ ꓟꓽ ꓢꓲ ꓚꓬ ꓟ ꓟꓲ ꓕꓲ ꓗꓪ ꓔꓲ ꓒ ꓓ ꓗꓹ ꓓꓲ ꓠꓲ ꓐꓴ ꓐꓰ ꓗꓪ ꓙꓱ ꓜꓲꓼ ꓓꓴ ꓬꓲ ꓟ ꓙꓰ ꓗꓪ ꓕꓲ ꓟ ꓔꓯ ꓬꓲ ꓕꓲ ꓟꓳ ꓔꓯ ꓟꓽ ꓓ ꓐꓰ ꓡꓳ ꓬꓲ ꓟ ꓥ ꓡꓳ꓿ ꓣꓳ ꓮꓽ ꓙꓵ ꓠꓬ ꓟꓬꓱ ꓔꓯ ꓕꓲ ꓪꓽ ꓢꓰ ꓕꓳ ꓧꓪ ꓠ ꓔ ꓡꓳ꓿ ꓓ ꓪꓴ ꓣꓳ ꓜꓲ ꓗꓪ ꓠꓱꓸ ꓐꓰ ꓢꓴ ꓠꓯꓸ ꓗꓪ ꓠꓬꓲ ꓟꓽ ꓟꓳꓻ ꓟ ꓟꓽ ꓙꓳ ꓙꓳ ꓙꓲˍ ꓟ ꓔꓲ ꓥꓳ ꓟꓸ ꓖꓶ ꓢꓲ ꓠꓬꓲ ꓗꓹ ꓛꓲ ꓛꓲ ꓐꓰ ꓗꓹ ꓛꓲ ꓟꓽ ꓓꓳ ꓫꓵ ꓓꓳ ꓐꓰ ꓢꓰꓽ ꓔꓬ ꓙ ꓫꓱꓽˍ ꓟ ꓐꓰ ꓠꓱꓸ ꓐꓯꓼ ꓢꓴ ꓔꓯ ꓠꓲꓹ ꓟ ꓐꓬ ꓡꓰ ꓓꓴ ꓟꓽ ꓗꓷ ꓡꓰ ꓠꓹ ꓟ ꓞꓳ ꓡꓱ ꓚ ꓐꓴ ꓔꓯ ꓢꓲ ꓒ ꓢꓰꓼ ꓔꓯ ꓠ ꓠꓹ ꓪ ꓡꓰ ꓠꓹ ꓟ ꓐꓱ ꓶ ꓐꓰ ꓖꓳ ꓟ ꓢꓰꓼ ꓔꓯ ꓠ ꓠꓹ ꓢꓲ ꓛꓳ ꓫꓱꓽ ꓢꓲ ꓠꓬꓲ ꓘꓴ ꓜꓲ ꓞꓳ ꓗꓪ ꓟꓬꓱꓽ ꓬꓲ ꓢꓰꓼ ꓕꓳ ꓐ ꓡ ꓠꓹ ꓟ ꓐꓱ ꓶ ꓬꓲ ꓙꓱꓽ ꓔꓯ ꓧꓪ ꓠꓹ ꓟ ꓢꓰꓼ ꓖꓶ ꓡꓳ ꓬꓲ ꓟ ꓥ ꓡꓳ꓿ ꓠ ꓠꓹ ꓟ ꓢꓰꓼ ꓪ ꓔꓲ ꓒ ꓪ ꓔꓲ ꓡꓲ ꓗꓪ ꓐꓰ ꓗꓹ ꓛꓲ ꓟ ꓦꓶ ꓓꓳ ꓫꓱ ꓓꓳ ꓔꓯ ꓟꓴ ꓗꓴꓸ ꓓꓴ ꓓꓴ ꓛꓲ ꓓꓳ ꓡꓰ ꓠꓹ ꓟ ꓐꓱ ꓶ ꓐꓯ ꓢꓲ ꓠꓬꓲ ꓖꓳ ꓜꓲ ꓞꓳ ꓢꓲ ꓤ ꓐꓴ ꓔꓯ ꓠꓲꓹ ꓟ ꓓꓳ ꓙꓽ ꓔ ꓠꓲꓹ ꓟ ꓕꓽ ꓙꓳ ꓐꓰ ꓢꓰꓼ ꓖꓶ ꓡꓳ ꓬꓲ ꓟ ꓥ ꓡꓳ꓿ ꓮ ꓟꓶ ꓡꓰ ꓐꓰ ꓢ ꓢꓲ ꓠ ꓬꓰˍ ꓟ ꓗꓪ ꓕꓲ ꓧꓪ ꓧꓪ ꓣꓳ ꓜꓶꓻ ꓔꓯ ꓢꓰꓼ ꓟꓬ ꓖꓶ ꓗꓪ ꓛꓲ ꓙꓳˍ ꓟ ꓔꓯ ꓢꓷꓸ ꓠꓹ ꓔ ꓡꓳ꓿ ꓣꓳ ꓠꓬ ꓪꓴ-ꓢ ꓐꓯ ꓘꓶ ꓶꓻ ꓓꓳ ꓫꓱ ꓓꓳ ꓔꓯ ꓠ ꓠꓹ ꓠꓹ ꓔ ꓟ ꓐꓰ ꓣꓳ ꓕꓲ ꓣꓳ ꓡꓰ ꓕꓲ ꓣꓳ ꓥ ꓟꓲ ꓕꓲ ꓣꓳ ꓛꓳ ꓕꓲ ꓣꓳ ꓠ ꓠꓹ ꓠꓹ ꓔ ꓟ ꓔꓯ ꓐꓯ ꓡꓳ ꓢꓰꓼ ꓖꓶ ꓗꓷ ꓟ ꓥꓳ꓿ ꓠ ꓠꓹ ꓠꓹ ꓟ ꓠꓬ ꓚꓵ ꓚꓵ ꓣꓳ ꓔꓯ ꓜꓲꓻ ꓡꓱ ꓘꓳ ꓠꓹ ꓟ ꓗꓹ ꓘꓶꓽ ꓔꓯ ꓒꓴ ꓖꓶˍ ꓟ ꓥꓳ ꓐꓰ ꓐꓯ ꓔ ꓡꓳ꓿ ꓕꓱ ꓟ ꓠꓬ ꓙꓻ ꓡꓱ ꓘꓳ ꓠꓹ ꓟ ꓓꓽ ꓖꓴ ꓔꓯ ꓫꓬꓹ ꓖꓶ ꓐ ꓡ ꓠꓹ ꓟ ꓐꓱ ꓣꓳ ꓚꓬ ꓟ ꓥ ꓡꓳ꓿ ꓔꓲ ꓒ ꓪ ꓔꓲ ꓙꓲ ꓪ ꓔꓲ ꓘꓳ ꓣꓴ ꓟꓶˍ ꓟ ꓦꓲ ꓠꓬꓲ ꓗꓪ ꓐꓰ ꓮꓽ ꓘꓶꓸ ꓓꓳ ꓙꓽ ꓢꓲ ꓐꓰ ꓡꓳ ꓬꓰˍ ꓟ ꓕꓲ ꓟ ꓟꓲ ꓥ ꓡꓳ꓿ ꓣꓳ ꓠꓬ ꓠ ꓠꓹ ꓘꓴ ꓠꓹ ꓟ ꓐꓱ ꓶ ꓙꓽ ꓜꓲꓼ ꓠꓹ ꓔ ꓡꓳ꓿ ꓝꓲ ꓟ ꓐꓰ ꓐꓰ ꓣꓳ ꓠꓲꓹ ꓗꓪ ꓔꓱꓹˍ ꓟ ꓚꓱꓹ ꓙꓳˍ ꓡꓳ꓿ ꓠꓲꓹ ꓐꓰ ꓢꓲ ꓐꓰ ꓮꓸ ꓫꓵ ꓥ ꓟꓲ ꓙꓻ ꓡꓱ ꓘꓳ ꓓꓴ ꓟꓽ ꓙꓳ ꓓꓳ ꓙꓽ ꓢꓲ ꓠꓬꓲ ꓗꓹ ꓘꓶꓽ ꓑꓲ ꓢꓲ ꓔꓬ ꓟ ꓬꓲ ꓟꓽ ꓓ ꓐꓰ ꓕꓲ ꓒ ꓪ ꓔꓲ ꓡꓰ ꓐꓰ ꓔ ꓡꓳ꓿ ꓕꓱ ꓟ ꓡꓰ ꓐꓰ ꓙꓽ ꓣꓳˍ ꓟ ꓠꓲꓹ ꓟ ꓗꓪ ꓐꓰ ꓡꓰ ꓢꓲ ꓒ ꓡꓰ ꓣꓳ ꓔꓯ ꓮ ꓡꓲ ꓕꓲ ꓗꓹ ꓗꓪ ꓝꓲ ꓩꓴ ꓖꓶ ꓡ ꓟ ꓔꓯ ꓟꓬꓽ ꓠꓬꓲ ꓢꓷ ꓡ ꓥꓳ ꓐꓰ ꓕꓲ ꓒ ꓪ ꓔꓲ ꓡꓰ ꓣꓳ ꓞꓲ ꓡꓰ ꓡꓰ ꓢꓰꓼ ꓖꓶ ꓔ ꓟ ꓥ ꓡꓳ꓿ ꓮ ꓟꓶ ꓠꓬ ꓬꓲ ꓟꓶ ꓕꓲ ꓛꓳ ꓥ ꓟ ꓟꓴꓽ ꓗꓪ ꓡꓯꓼ ꓫꓴ ꓦ ꓖꓶ ꓙꓳ ꓞꓲ ꓡꓳ꓿ ꓠ ꓠꓹ ꓢꓯꓼ ꓖꓶ ꓔꓬ ꓟ ꓬꓲꓼ ꓤ ꓠꓬꓲ ꓤ ꓐꓴ ꓮꓽ ꓙꓵ ꓐꓱ ꓶ ꓟꓴꓽ ꓗꓪ ꓡꓯꓼ ꓫꓴ ꓕꓲ ꓛꓳ ꓦ ꓖꓶ ꓩꓴ ꓡ ꓥꓳ꓿ ꓠ ꓡꓳꓸ ꓢꓰꓼ ꓖꓶ ꓙ ꓔꓬ ꓢꓴ ꓮꓽ ꓙꓵ ꓕꓯ ꓢꓲ ꓗꓪ ꓪꓴ-ꓢ ꓡꓰ ꓶ ꓥꓳ ꓙꓳ ꓖꓶ ꓝꓲ ꓮꓽ ꓙꓵ ꓢꓴ ꓧꓪ ꓧꓪ ꓔꓬ꓿ ꓢꓲ ꓒ ꓔꓯ ꓦꓵꓻ ꓔ ꓡꓳ꓿ ꓞꓳ ꓤ ꓢꓯꓼ ꓟꓬ ꓝꓸ ꓖꓶ ꓠꓹ ꓟ ꓟꓲ ꓠꓯ ꓗꓪ ꓦꓵꓻ ꓡ ꓡꓳ꓿ ꓬꓲ ꓔꓯ ꓘꓳ ꓣꓴ ꓢꓲ ꓦ ꓡꓱ ꓢꓴ ꓕꓲ ꓜꓲ ꓢꓯꓼ ꓟꓬ ꓟ ꓥꓳ꓿ ꓬꓲ ꓔꓯ ꓦ ꓡꓱ ꓢꓲ ꓜꓲ ꓢꓴ ꓠꓬ ꓟꓴ ꓗꓪ ꓗꓴꓷꓼ ꓗꓪ ꓙꓰ ꓪ ꓥꓳ꓿ ꓠꓴ ꓐꓱ ꓶ ꓐꓰ ꓥꓪ ꓐꓱ ꓶ ꓥꓳ꓿ ꓞꓳ ꓣ ꓮꓽ ꓙꓵ ꓐꓱ ꓶ ꓥꓳ꓿ ꓟꓲ ꓠꓯ ꓞꓳ ꓣ ꓔꓯ ꓙꓳ ꓠꓹ ꓟ ꓟꓴ ꓗꓪ ꓗꓪ ꓐꓰ ꓬꓰ ꓡ꓿ ꓝꓴꓲ ꓙꓳ ꓟ ꓟꓲ ꓠꓯ ꓞꓳ ꓣ ꓠꓬ ꓝꓴꓲ ꓠꓯ ꓗꓪ ꓫꓵꓽ ꓞꓹ ꓕꓯ ꓕꓲ ꓜꓲ ꓢꓯꓼ ꓟꓬ ꓝꓸ ꓖꓶ ꓠꓹ ꓟ ꓞꓳ ꓣ ꓐꓱ ꓖꓶ ꓬꓰ ꓡ ꓡꓳ꓿ꓙꓳ ꓢꓴ ꓒꓽ ꓦꓵꓻ ꓡ ꓗꓷ ꓟꓲ ꓠꓯ ꓔꓯ ꓙꓳ ꓠꓹ ꓟ ꓐꓱ ꓡꓱ ꓦꓵꓻ ꓮ ꓟꓳ ꓦꓲ ꓠꓯ ꓗꓪ ꓙꓳ ꓢꓲ ꓒ ꓔꓯ ꓦꓵꓻ ꓔ ꓡꓳ꓿ ꓞꓳ ꓤ ꓢꓯꓼ ꓟꓬ ꓝꓸ ꓖꓶ ꓠꓹ ꓟ ꓟꓲ ꓠꓯ ꓗꓪ ꓦꓵꓻ ꓡ ꓡꓳ꓿ ꓬꓲ ꓔꓯ ꓘꓳ ꓣꓴ ꓢꓲ ꓦ ꓡꓱ ꓢꓴ ꓕꓲ ꓜꓲ ꓢꓯꓼ ꓟꓬ ꓟ ꓥꓳ꓿ ꓬꓲ ꓔꓯ ꓦ ꓡꓱ ꓢꓲ ꓜꓲ ꓢꓴ ꓠꓬ ꓟꓴ ꓗꓪ ꓗꓴꓷꓼ ꓗꓪ ꓙꓰ ꓪ